ꓠꓴ ꓟꓴ ꓗꓪ ꓕꓯꓽ ꓢꓲ ꓐꓽ ꓠꓽ ꓕꓲ ꓞꓲꓼ ꓶꓻ ꓙꓳ ꓫꓱ ꓙꓳ ꓡꓳ꓿ ꓠꓴ ꓟꓴ ꓗꓪ ꓕꓯꓽ ꓢꓲ ꓐꓽ ꓠꓽ ꓕꓲ ꓞꓲꓼ ꓕꓲ ꓐꓽ ꓢꓯꓼ ꓔꓬ ꓓ ꓪꓴꓸ ꓗꓪ ꓐꓹ ꓐ ꓪꓴ-ꓢ ꓣꓱꓽ ꓛꓰ ꓔꓯ ꓮꓽ ꓘꓶꓸ ꓐꓰ ꓫꓸ ꓟꓳ ꓟ ꓥ ꓡꓳ꓿ ꓠꓬꓲꓸ ꓠꓬꓲ ꓐꓱ ꓡꓱ ꓦꓲ ꓘꓴ ꓜꓲ ꓞꓳ ꓐꓴ ꓠꓯꓸꓼ ꓗꓪ ꓶꓼ ꓥꓳꓽ ꓫꓱꓹ ꓥꓳꓽ ꓗꓳ-ꓟꓷ-ꓔꓲ ꓗꓪ ꓐꓰ ꓧꓳꓽ ꓬꓰˍ ꓟ ꓠꓯ ꓠꓯ ꓕꓯ ꓪꓴ-ꓢ ꓐꓯ ꓘꓶ ꓚ ꓖꓶˍ ꓟ ꓜꓲꓽ ꓓꓴ ꓕꓱ ꓟ ꓗꓪ ꓥꓪ ꓔꓯ ꓟꓲ ꓕꓲ ꓙꓵꓹ ꓕꓱ ꓡꓱ ꓖꓶ ꓡ ꓟ ꓑꓶꓸ ꓓꓴ ꓮꓽ ꓘꓶꓸ ꓐꓰ ꓗꓹ ꓛꓲˍ ꓟ ꓥ ꓡꓳ꓿ ꓐꓹ ꓐ ꓪꓴ-ꓢ ꓪꓴꓽ ꓛꓰ ꓔꓯ ꓫꓸ ꓟꓳ꓿ ꓠꓬꓲꓸ ꓠꓬꓲ ꓣꓳ ꓕꓲ ꓡꓰ ꓐꓰ ꓓꓵꓽ ꓙꓽ ꓠꓲꓹ ꓫꓵˍ ꓟ ꓬꓲ ꓕꓲ ꓟꓳꓼ ꓠꓬ ꓢꓯꓼ ꓟꓬ ꓝꓸ ꓟ ꓣꓱꓽ ꓛꓰ ꓐꓯˍ ꓟ ꓥ ꓡꓳ꓿ ꓢꓯꓼ ꓟꓬ ꓝꓸ ꓟ ꓣꓱꓽ ꓛꓰ ꓐꓯˍ ꓟ ꓥ ꓡꓳ꓿ ꓣꓳ ꓢꓲ ꓫꓬ ꓕꓳ ꓶ ꓕꓲ ꓝꓲꓸ ꓠꓬ ꓥꓳ꓿ ꓬꓲ-ꓩꓴ-ꓢꓴ ꓕꓳ ꓶ 2 ꓕꓱ 8 ꓝꓲꓸ ꓗꓪ ꓮ ꓡꓲꓳ ꓐꓯ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓪꓽ ꓢꓯꓼ ꓟꓬ ꓝꓸ ꓟꓶ ꓗꓷˍ ꓟ ꓥ ꓡꓳ꓿ ꓕꓱ ꓟ ꓠꓽ ꓚꓲ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓕꓱ ꓗꓪ ꓠꓬꓲ ꓐꓯ ꓘꓶ ꓢ ꓫꓵꓽ ꓓꓯꓹ ꓟ ꓔꓯ ꓡꓳꓸ ꓟꓳˍ ꓡꓳ꓿ ꓣꓱꓽ ꓛꓰ ꓐꓯˍ ꓟ ꓐꓯ ꓘꓶ ꓓꓯꓹ ꓡꓳ꓿ ꓙꓵꓻ ꓠꓲꓹ ꓐꓯˍ ꓟ ꓐꓯ ꓘꓶ ꓓꓯꓹ ꓡꓳ꓿ ꓢꓯꓼ ꓟꓬ ꓝꓸ ꓟꓶˍ ꓟ ꓐꓯˍ ꓟ ꓐꓯ ꓘꓶ ꓓꓯꓹ ꓟ ꓥ ꓡꓳ꓿ ꓬꓲ ꓪꓴꓸ ꓕꓲ ꓫꓵꓽ ꓗꓪ ꓣꓱꓽ ꓛꓰ ꓐꓯˍ ꓟ ꓕꓱ ꓟ ꓠꓬ ꓟꓲ ꓠꓯ ꓡ ꓞꓳ ꓐꓴ ꓚꓱꓹ ꓗꓪ ꓐꓯˍ ꓥꓳ ꓐꓯˍ ꓕꓯ ꓠꓬ ꓣꓱꓽ ꓛꓰ ꓕꓱ ꓟ ꓠꓬ ꓡꓯꓼ ꓫꓴ ꓖꓶˍ ꓟ ꓕꓲ ꓫꓵꓽ ꓥ ꓢꓲ ꓠꓬꓲ ꓮꓽ ꓔꓳ ꓔꓳ ꓖꓶˍ ꓟ ꓬꓲ ꓒꓵꓽ ꓟꓽ ꓧꓪ ꓧꓪ ꓖꓶˍ ꓟ ꓥ ꓡꓳ꓿ ꓖꓳ ꓡꓱ ꓠꓬꓲ ꓟꓲ ꓠꓯ ꓡ ꓞꓳ ꓞꓳ ꓟꓲ ꓠꓯ ꓡ ꓞꓳ ꓖꓶ ꓡꓯꓽ ꓘꓳˍ ꓟ ꓡꓯꓼ ꓫꓴ ꓣꓱꓽ ꓛꓰ ꓕꓱ ꓟ ꓠꓬ ꓬꓲ ꓒꓵꓽ ꓒꓵꓽˍ ꓟ ꓙꓳˍ ꓟ ꓡꓰ ꓟꓽ ꓒꓵꓽ ꓟ ꓟꓲ ꓙꓳˍ ꓡꓳ꓿ ꓗꓷ ꓠꓬ ꓡꓯꓼ ꓫꓴ ꓕꓱ ꓟ ꓠꓬ ꓐꓲꓽ ꓡꓰ ꓗꓴˍ ꓟ ꓟꓲ ꓙꓳˍ ꓡꓳ꓿ ꓐꓬ ꓡꓰ ꓗꓴˍ ꓟ ꓟꓲ ꓙꓳˍ ꓡꓳ꓿ ꓝꓮꓲ ꓠꓬ ꓬꓲ ꓒꓵꓽ ꓟꓽ ꓒꓵꓽ ꓗꓷ ꓡꓰ ꓗꓴˍ ꓟ ꓟꓲ ꓙꓳˍ ꓡꓳ꓿ ꓖꓳ ꓡꓱ ꓥ ꓟꓲ ꓠꓬꓲꓸ ꓠꓬꓲ ꓢꓲꓽ ꓫꓬ ꓕꓳ ꓶ ꓗꓪ ꓝꓲ ꓓꓴ ꓒꓳ-ꓡꓳ ꓡꓰ ꓬꓲ-ꓩꓴ-ꓢꓴ ꓐꓴ ꓔꓯ ꓟꓸ ꓖꓶˍ ꓟ ꓣꓱꓽ ꓛꓰ ꓐꓯˍ ꓟ ꓕꓱ ꓟ ꓠꓬ ꓬꓲ ꓒꓵꓽ ꓟꓽ ꓧꓪ ꓧꓪ ꓖꓶˍ ꓟ ꓡꓯꓼ ꓫꓴ ꓥ ꓓꓳꓽ ꓥ ꓟꓲ ꓒꓵꓽ ꓡꓳꓹ ꓬꓰ ꓟ ꓡꓯꓼ ꓫꓴ ꓕꓲ ꓫꓵꓽ ꓥ ꓡꓳ꓿ ꓪꓴ-ꓢ ꓠꓬ ꓬꓲ ꓡꓯꓼ ꓖꓳꓽ ꓗꓪ ꓟ ꓤ ꓔꓲ ꓔꓯ ꓢꓲ ꓒꓽ ꓬꓰ-ꓢꓴ ꓔꓯ ꓠꓬꓲ ꓟꓲ ꓠꓯ ꓡ ꓞꓳ ꓐꓴ ꓝꓴꓲ ꓶꓻ ꓗꓪ ꓐꓰ ꓢꓴ ꓣꓴ ꓠꓹ ꓟ ꓐꓱ ꓶ ꓝꓲ ꓩꓴ ꓡ ꓟ ꓢꓲ ꓒꓽ ꓬꓰ-ꓢꓴ ꓣꓳ ꓐꓱ ꓶ ꓖꓶ ꓡ ꓟ ꓣꓱꓽ ꓛꓰ ꓓꓽ ꓟ ꓕꓲ ꓟ ꓥ ꓡꓳ꓿ ꓖꓳ ꓡꓱ ꓠꓬꓲ ꓣꓱꓽ ꓛꓰ ꓕꓱ ꓟ ꓔꓯ ꓐꓯ ꓖꓶˍ ꓕꓯ ꓬꓲ ꓒꓵꓽ ꓔꓯ ꓐꓯ ꓖꓶˍ ꓕꓯ ꓬꓲ ꓒꓵꓽ ꓡꓰ ꓢꓪꓸ ꓟꓽ ꓠ꓿ ꓟ-ꓘꓳ ꓕꓳ ꓶ 8 ꓕꓱ 36 ꓝꓲꓸ ꓗꓪ ꓢꓲ ꓒꓽ ꓬꓰ-ꓢꓴ ꓡꓰ ꓐꓯ ꓖꓶˍ ꓟ ꓗꓪ ꓠꓴ ꓪꓽ ꓠꓬ ꓙꓳ ꓟꓲ ꓠꓯ ꓕꓲ ꓡꓳꓸ ꓡꓱꓸ ꓔꓯ ꓐꓶꓹ ꓟꓶˍ ꓥ ꓟꓲ ꓢꓯꓼ ꓟꓬ ꓒꓲꓼ ꓬꓰ ꓠꓬ ꓮꓸ ꓫꓵ ꓙꓲ ꓖꓴ ꓙꓳˍ꓿ ꓠꓴ ꓢꓯꓼ ꓟꓬ ꓕꓱ ꓟ ꓔꓯ ꓠꓬꓲ ꓮꓸ ꓫꓵ ꓡꓰ ꓑ ꓟꓶ ꓓ ꓐꓰ ꓐꓯ ꓔ ꓡꓳ꓿ ꓖꓳ ꓡꓱ ꓠꓬꓲ ꓡ ꓞꓳ ꓢꓯꓼ ꓟꓬ ꓠꓬ ꓮ ꓘꓶ ꓛꓲ ꓒꓵꓽˍ ꓟ ꓐꓰ ꓮ ꓘꓶ ꓛꓲ ꓪꓽ ꓠꓬꓲˍ ꓟ ꓥ ꓟ ꓔꓯ ꓠꓬꓲ ꓟꓲ ꓠꓯ ꓕꓲ ꓡꓳꓸ ꓡꓱꓸˍ ꓐꓰ ꓠꓬꓲ ꓔꓯꓺ ꓔ ꓟ ꓥ ꓡꓳ꓿ ꓖꓳ ꓡꓱ ꓠꓬꓲ ꓟꓲ ꓠꓯ ꓕꓲ ꓡꓳꓸ ꓡꓱꓸ ꓘꓶꓻ ꓟꓽ ꓞꓲ ꓒꓵꓽˍ ꓟ ꓣꓱꓽ ꓛꓰ ꓡꓯꓼ ꓢꓴ ꓥ ꓟ ꓢꓯꓼ ꓟꓬ ꓕꓱ ꓟ ꓔꓯ ꓞꓳ ꓤ ꓐꓴ ꓗꓪ ꓐꓰ ꓫꓵꓻ ꓒꓴ ꓗꓪ ꓐꓰ ꓪꓴꓻ ꓟꓶ ꓟꓽ ꓓ꓿ ꓢꓲ ꓒꓽ ꓬꓰ-ꓢꓴ ꓬꓲ ꓫꓵꓽ ꓡꓰ ꓪꓴꓻ ꓔ ꓟ ꓥ ꓟ ꓑꓶꓸ ꓓꓴ ꓡꓯꓼ ꓫꓴ ꓕꓱ ꓟ ꓠꓬ ꓮꓽ ꓘꓶꓸ ꓐꓰ ꓮꓽ ꓘꓶꓸ ꓒꓵꓽˍ ꓟ ꓥ ꓡꓳ꓿ ꓖꓳ ꓡꓱ ꓠꓬꓲ ꓡꓯꓼ ꓫꓴ ꓕꓱ ꓟ ꓠꓬ ꓮꓸ ꓫꓵ ꓥ ꓐꓯ ꓠꓬ ꓢꓯꓼ ꓟꓬ ꓝꓸ ꓟ ꓡꓯꓼ ꓫꓴ ꓓꓽ ꓟ ꓥ ꓡꓳ꓿ ꓝꓲ ꓠꓲꓹ 7 ꓦ ꓐꓰ 8 ꓦ ꓠꓻ ꓓꓵꓽ ꓠꓻ ꓧꓶ ꓑꓶꓸ ꓓꓴ ꓡ ꓞꓳ ꓫꓵꓻ ꓘꓶꓽ ꓡꓰ ꓕꓯ ꓮꓸ ꓫꓵ ꓡꓰ ꓬꓲ ꓒꓵꓽ ꓟꓽ ꓒꓵꓽ ꓟ ꓞꓳ ꓖꓴ ꓟꓽ ꓓ ꓢꓲ ꓬꓲ ꓪꓴꓽ ꓬꓲꓻ ꓜꓬ ꓜꓬ ꓐꓰ ꓫꓵꓻ ꓛꓵꓽ ꓛꓱꓽ ꓠꓱ ꓠꓲ ꓓꓯꓹ ꓟ ꓖꓳ ꓟ ꓔꓯ ꓣꓳ ꓮꓽ ꓙꓵ ꓢꓴ ꓕꓱ ꓡꓱ ꓳ-ꓡꓯ ꓗꓪ ꓐꓰ ꓟꓳꓻ ꓠꓬꓲˍ ꓟ ꓥ ꓡꓳ꓿ ꓖꓶ ꓡꓱ ꓠꓬ ꓢꓯꓼ ꓟꓬ ꓒꓲꓼ ꓬꓰ ꓖꓴ ꓗꓸ ꓠꓯꓸ ꓠꓬ ꓮꓸ ꓫꓵ ꓡꓰ ꓙꓲ ꓖꓴ ꓟꓽ ꓙꓳ ꓟ ꓥ ꓡꓳ꓿ ꓥ ꓖꓳ ꓡꓱ ꓠꓬꓲ ꓪꓴ-ꓢ ꓠꓬ ꓬꓲ ꓡꓯꓼ ꓖꓳꓼ ꓗꓪ ꓟ ꓤ ꓔꓲ ꓔꓯ ꓣꓳ ꓟꓲ ꓠꓯ ꓡ ꓞꓳ ꓐꓴ ꓔꓯ ꓠꓬꓲ ꓢꓯꓼ ꓟꓬ ꓕꓱ ꓟ ꓟꓽ ꓒꓲꓼ ꓬꓰ ꓠꓹ ꓟ ꓐꓱ ꓶ꓾ ꓫꓵꓻ ꓓꓴꓽ ꓗꓪ ꓐꓰ ꓢꓯꓼ ꓟꓬ ꓔꓯ ꓠꓬꓲ ꓚꓳꓸ ꓠꓹ ꓟ ꓐꓱ ꓶ꓾ ꓝꓸ ꓠꓹ ꓟ ꓐꓱ ꓶ꓾ ꓣꓳ ꓫꓵꓻ ꓘꓶꓽ ꓡꓰ ꓥ ꓟꓲ ꓣꓳ ꓢꓯꓼ ꓟꓬ ꓕꓱ ꓟ ꓠꓬ ꓠꓹ ꓢꓳꓸ ꓡꓳꓹ ꓬꓰ ꓕꓯ ꓐꓽ ꓡ ꓕꓱ ꓡꓱ ꓟꓶ ꓡ ꓕꓯ ꓣꓳ ꓠꓬ ꓧꓪꓸ ꓛꓲ ꓡ ꓢꓲ ꓠꓬꓲ ꓟꓴꓽ ꓗꓪ ꓗꓪ ꓐꓰ ꓣꓳ ꓔꓯ ꓠꓬꓲ ꓝꓮꓲ ꓕꓲ ꓧꓪ ꓢꓯꓼ ꓟꓬ ꓕꓱ ꓟ ꓝꓸ ꓖꓶ ꓢꓲ ꓠꓬꓲ ꓮꓽ ꓙꓵ ꓢꓴ ꓠꓬ ꓔꓴ ꓡ ꓢꓲ ꓪꓴ-ꓢ ꓟꓲꓽ ꓙꓬ ꓗꓪ ꓙꓰ ꓠꓹ ꓟ ꓥ ꓡꓳ꓿ ꓥ ꓖꓳ ꓟ ꓑꓶꓸ ꓓꓴ ꓢꓯꓼ ꓟꓬ ꓕꓱ ꓟ ꓠꓬ ꓮꓽ ꓘꓶꓸ ꓒꓵꓽˍ ꓟ ꓥ ꓟ ꓕꓱ ꓟ ꓔꓯ ꓠꓬꓲ ꓟꓳꓼ ꓠꓬꓲ ꓟꓲ ꓣꓳ ꓢꓷꓸ ꓔ ꓠ ꓗꓹ ꓟ ꓥ ꓡꓳ꓿ ꓖꓶ ꓡꓰ ꓠꓬ ꓢꓯꓼ ꓟꓬ ꓬꓲ ꓒꓵꓽ ꓕꓱ ꓟ ꓔꓯ ꓠꓬꓲ ꓣꓳ ꓠꓬ ꓢꓯꓼ ꓟꓬ ꓕꓱ ꓟ ꓠꓬ ꓟꓲ ꓠꓯ ꓡ ꓞꓳ ꓐꓴ ꓮꓽ ꓙꓵ ꓢꓴ ꓔꓯ ꓪꓴ-ꓢ ꓡꓰ ꓖꓶ ꓔ ꓟ ꓥ ꓡꓳ꓿ ꓞꓳ ꓤ ꓥ ꓕ ꓑꓳꓸ ꓔꓯ ꓟꓵꓽ ꓗꓳꓹ ꓓꓵ ꓓꓵ ꓞꓳ ꓤ ꓥ ꓕ ꓑꓳꓸ ꓔꓯ ꓟꓲ ꓠꓯ ꓡ ꓞꓳ ꓥ ꓕ ꓑꓳꓸ ꓔꓯ ꓖꓶ ꓔ ꓟ ꓢꓯꓼ ꓟꓬ ꓥ ꓡꓳ꓿ ꓖꓳ ꓡꓱ ꓥ ꓟꓲ ꓣꓳ ꓘꓳ ꓣꓴ ꓠꓹ ꓟ ꓘꓳ ꓣꓴ ꓢꓴ ꓡꓰ ꓢꓯꓼ ꓟꓬ ꓕꓱ ꓟ ꓔꓯ ꓠꓬꓲ ꓟꓶˍ ꓟ ꓥ ꓡꓳ꓿ ꓖꓳ ꓡꓱ ꓠꓬ ꓣꓳ ꓠꓬ ꓮ ꓡꓲ ꓐꓯ ꓢꓲ ꓘꓳ ꓣꓴ ꓠ ꓗꓹ ꓐꓯ ꓠꓬ ꓙꓵꓻ ꓠꓲꓹ ꓗꓪ ꓐꓰ ꓙꓵꓻ ꓠꓲꓹ ꓗꓪ ꓐꓰ ꓕꓲ ꓞꓲꓼ ꓕꓲ ꓑ ꓟ ꓢꓯꓼ ꓟꓬ ꓕꓱ ꓟ ꓔꓯ ꓘꓳ ꓣꓴ ꓟꓶ ꓠꓹ ꓟ ꓥ ꓡꓳ꓿ ꓣꓳ-ꓟ ꓕꓳ ꓶ 10 ꓕꓱ 9 ꓝꓲꓸ ꓗꓪ ꓮ ꓡꓲ ꓐꓯ ꓔ ꓐꓯ ꓠꓬ ꓟꓷꓽ ꓠꓷꓹ ꓗꓪ ꓐꓰ ꓬꓰ-ꓢꓴ ꓠꓬ ꓢꓲ ꓒꓽ ꓥ ꓡꓳ ꓐꓰ ꓣꓱꓽ ꓢꓲ ꓠꓬꓲ ꓝꓮꓲ ꓠꓬ ꓠꓲꓹ ꓟ ꓗꓪ ꓐꓰ ꓠꓬ ꓪꓴ-ꓢ ꓡꓰ ꓢꓲ ꓒꓽ ꓬꓰ-ꓢꓴ ꓔꓯ ꓫꓵꓻ ꓗꓪ ꓐꓰ ꓢꓯꓸ ꓬꓲꓼ ꓡ ꓝꓲꓳ ꓐꓰ ꓠꓴ ꓙꓵꓻ ꓕꓯ ꓠꓽ ꓠꓴ ꓠꓽ ꓢꓯꓼ ꓟꓬ ꓟꓶˍ ꓥꓳ ꓐꓰ ꓐꓯˍ ꓡꓳ꓿ ꓖꓳ ꓡꓱ ꓠꓬꓲ ꓙꓵꓻ ꓠꓲꓹ ꓕꓱ ꓟ ꓠꓬ ꓢꓯꓼ ꓟꓬ ꓟꓶˍ ꓟ ꓙꓵꓻ ꓠꓲꓹ ꓥ ꓡꓳ꓿ ꓠꓬꓲ ꓟꓲ ꓣꓳ ꓙꓵꓻ ꓠ ꓗꓹ ꓢꓲ ꓒꓽ ꓬꓰ-ꓢꓴ ꓠꓬ ꓥꓪ ꓐꓱ ꓶ ꓡ ꓗꓷ ꓟ꓾ ꓥꓪ ꓐꓱ ꓶ ꓫꓵꓻ ꓗꓷ ꓟ꓾ ꓥꓪ ꓐꓱ ꓶ ꓢꓯꓸ ꓬꓲꓼ ꓡ ꓟ꓾ ꓥꓪ ꓐꓱ ꓶ ꓟꓴꓽ ꓗꓪ ꓗꓴꓷꓼ ꓗꓪ ꓓꓯ ꓙꓰ ꓟ꓾ ꓥꓪ ꓐꓱ ꓶ ꓦꓲ ꓫꓬꓹ ꓖꓶ ꓔꓬ ꓟ꓾ ꓥꓪ ꓐꓱ ꓶ ꓝꓮꓲ ꓕꓲ ꓧꓪꓹ ꓧꓳꓽ ꓣꓴ ꓡ ꓙ ꓟꓳ ꓐꓯ ꓟ ꓕꓱ ꓟꓬ ꓫꓵꓽ ꓔꓯ ꓠꓬꓲ ꓣꓳ ꓙꓵꓻ ꓠ ꓗꓹ ꓡꓳ꓿ ꓥ ꓠꓬ ꓕꓱ ꓟꓬ ꓫꓵꓽ ꓗꓳ ꓡꓳ ꓗꓪ ꓕꓲ ꓫꓵꓽ ꓔꓯ ꓟꓽ ꓙꓵꓻ ꓐꓷˍ ꓥ ꓟꓲ ꓟꓽ ꓐ ꓟꓽ ꓒꓬꓱꓼ ꓡ ꓓ꓿ ꓖꓳ ꓟ ꓑꓶꓸ ꓓꓴ ꓢꓲ ꓒꓽ ꓬꓰ-ꓢꓴ ꓠꓬ ꓣꓳ ꓐꓱ ꓶ ꓟꓴꓽ ꓗꓪ ꓗꓴꓷꓼ ꓙꓽ ꓖꓶ ꓓꓳ ꓡꓰ ꓕꓯ ꓝꓮꓲ ꓕꓲ ꓧꓪꓹ ꓧꓳꓽ ꓣꓴ ꓡ ꓥꓳ ꓐꓯˍ ꓟ ꓙꓵꓻ ꓠꓲꓹ ꓕꓱ ꓟ ꓗꓪ ꓐꓰ ꓣꓳ ꓢꓯꓸ ꓔꓬ ꓠ ꓗꓹ ꓟ ꓥ ꓐꓷˍ꓿ ꓖꓳ ꓡꓱ ꓠꓬ ꓢꓲ ꓒꓽ ꓬꓰ-ꓢꓴ ꓡꓰ ꓬꓳ-ꓦ ꓕꓳ ꓶ 6 ꓕꓱ 29 ꓝꓲꓸ ꓗꓪ ꓙꓵꓻ ꓠꓲꓹ ꓕꓱ ꓟ ꓠꓬ ꓪꓴ-ꓢ ꓟꓲꓽ ꓬꓰˍ ꓟ ꓥ ꓡꓳ ꓐꓰ ꓐꓯˍ ꓡꓳ꓿ ꓖꓳ ꓡꓱ ꓠꓬꓲ ꓙꓵꓻ ꓠꓲꓹ ꓗꓸ ꓠꓯꓸ ꓢꓲ ꓗꓪ ꓮꓸ ꓫꓵ ꓙꓳˍ ꓐꓯ ꓠꓬ ꓪꓴ-ꓢ ꓠꓲꓹ ꓡꓶꓽ ꓔꓯ ꓛꓳˍ ꓟ꓾ ꓪꓴ-ꓢ ꓠꓲꓹ ꓡꓶꓽ ꓔꓯ ꓛꓳ ꓢꓲ ꓪꓴ-ꓢ ꓟꓲꓽ ꓬꓰˍ ꓟ꓾ ꓢꓷꓸ ꓙ ꓟꓳ ꓙˍ ꓟ꓾ ꓶꓼ ꓥꓳ ꓫꓱꓹ ꓥꓳ ꓟꓲꓽ ꓐꓲꓽ ꓘꓶꓽ ꓬꓰˍ ꓟ ꓕꓱ ꓟ ꓠꓬ ꓙꓵꓻ ꓠꓲꓹ ꓗꓸ ꓠꓯꓸ ꓢꓲ ꓗꓪ ꓛꓳ ꓡ ꓟ ꓕꓲ ꓫꓵꓽ ꓥ ꓡꓳ꓿ ꓙꓵꓻ ꓡꓰ ꓙꓵꓻ ꓢꓲ ꓟꓷꓽ ꓠꓷꓹ ꓗꓪ ꓐꓰ ꓡꓰ ꓙꓵꓻ ꓔꓬ ꓢꓲ ꓠꓬꓲ ꓡꓯꓼ ꓕꓲ ꓟꓽ ꓬꓰ ꓓꓳ ꓡ ꓟ ꓙꓵꓻ ꓠꓲꓹ ꓠꓬ ꓮꓸ ꓫꓵ ꓙꓲ ꓖꓴ ꓟꓽ ꓙꓳ ꓐꓰ ꓬ-ꓗꓴ ꓕꓳ ꓶ 2 ꓕꓱ ꓗꓪ ꓥ ꓟꓲ ꓐꓳ ꓔ ꓡꓳ꓿ ꓖꓳ ꓡꓱ ꓠꓬꓲ ꓙꓵꓻˍ ꓟ ꓕꓱ ꓟ ꓠꓬ ꓮꓽ ꓘꓶꓸ ꓣꓳ ꓙꓰˍ ꓟ ꓥ ꓡꓳ꓿ 2 ꓪ ꓔꓲ ꓕꓳ ꓶ 6 ꓕꓱ ꓗꓪ ꓐꓰ ꓣꓳ ꓵ ꓠꓬꓲ ꓗꓷ ꓕꓯ ꓮꓸ ꓫꓵ ꓙ ꓖꓴ ꓵ ꓟꓶˍ ꓐꓯ ꓕꓯ ꓠꓬ ꓢ-ꓟ-ꓡꓲ ꓡ ꓞꓳ ꓐꓴ ꓔꓯ ꓠꓬꓲ ꓫꓲ-ꓡꓲ-ꓬ ꓟꓯꓼ ꓗꓪ ꓐꓰ ꓟ ꓗꓽ ꓚꓳꓸ ꓔ ꓟ꓾ ꓢ-ꓟ-ꓡꓲ ꓡꓳ ꓒꓱ ꓔꓯ ꓠꓬꓲ ꓒꓶꓻ ꓕꓳ ꓶ ꓗꓪ ꓡꓳꓸ ꓠꓬ ꓕꓯ ꓢ ꓘꓳꓼ ꓛꓲ ꓚꓽ ꓗꓽ ꓚꓳꓸ ꓔ ꓐꓯˍ ꓡꓳ꓿ ꓖꓳ ꓟ ꓑꓶꓸ ꓓꓴ ꓜꓽ ꓓꓴ ꓟꓽ ꓙꓳ ꓗꓷ ꓡꓰ꓾ ꓓꓳꓻ ꓓꓴ ꓟꓽ ꓙꓳ ꓗꓷ ꓡꓰ ꓕꓯ ꓮꓽ ꓘꓶꓸ ꓫꓸ ꓙꓵ ꓢꓲ ꓠꓬꓲ ꓤ ꓟꓶ ꓤ ꓕꓲ ꓣꓳ ꓠꓬ ꓙꓳ ꓪ ꓔꓲ ꓔꓬ ꓪ ꓡ ꓢꓲ ꓠꓬꓲ ꓪꓽ ꓗꓳꓹ ꓡ ꓡꓳ꓿ ꓪ ꓔꓲꓳ꓾ ꓥꓪ ꓔꓯ ꓬꓰ ꓙ ꓡꓯ ꓐꓯˍ ꓡꓳ꓿ ꓮꓸ ꓫꓵ ꓬꓰ ꓙ ꓠ ꓗꓹ ꓐꓯ ꓕꓯ ꓠꓬ ꓥꓪ ꓠꓴꓽ ꓡ ꓞꓳ ꓐꓴ ꓠꓬ ꓜꓽ ꓓꓴ ꓟꓽ ꓙꓳ ꓟ ꓑꓶꓸ ꓓꓴ ꓠꓬꓲꓸ ꓠꓬꓲ ꓠꓬ ꓥꓪ ꓤ ꓠꓱ ꓔꓯ ꓑꓳꓸ ꓜꓽ ꓗꓷ ꓡꓯ꓿ ꓢ ꓖꓶ ꓠꓬ ꓥꓪ ꓠꓴ ꓤ ꓠꓱ ꓔꓯ ꓑꓳꓸ ꓜꓽ ꓡꓯ ꓐꓰ ꓖꓪ ꓙꓱ ꓡꓯꓽ ꓘꓳ ꓔ ꓦꓲ ꓠꓬꓲ ꓥꓪ ꓤ ꓠꓱ ꓠꓬ ꓜꓽ ꓗꓷ ꓢꓲ ꓠꓬꓲ ꓬꓲ ꓪꓽ ꓤ ꓠꓱ ꓠꓬ ꓟꓽ ꓣꓴ ꓓꓳ ꓡꓳ ꓐꓯ ꓢꓲ ꓠꓬꓲ ꓕꓱ ꓡꓱ ꓐꓰ ꓠꓲꓹ ꓟ ꓫꓸ ꓢꓲ ꓪ ꓔꓲ ꓔꓯ ꓗꓪ ꓗꓳꓹ ꓛꓲ ꓡ ꓡꓳ꓿ ꓖꓳ ꓕꓯ ꓪ ꓔꓲ ꓠꓬ ꓠꓲꓹ ꓟ ꓫꓸ ꓟꓬꓽ ꓡꓰ ꓢꓲ ꓠꓬꓲ ꓕꓱ ꓟ ꓠꓬ ꓬꓲ-ꓡꓲ-ꓫꓸ ꓑꓶꓸ ꓓꓴ ꓥ ꓡꓳ꓿ ꓥ ꓕꓱ ꓗꓷ ꓛꓲ ꓫꓸ ꓙꓱˍ ꓟ ꓕꓱ ꓟ ꓕꓳ ꓡ ꓟꓳ ꓪꓴꓸ ꓓꓵ ꓕꓲ ꓟ ꓡꓰ ꓬꓲ ꓞꓲ ꓫꓱ ꓗꓷ ꓡꓶ ꓝꓮꓲ ꓠꓬ ꓮꓸ ꓠꓴ ꓕꓱ ꓗꓳꓸ ꓕꓱ ꓡꓱ ꓫꓵꓽ ꓬꓲ ꓧꓶꓽ ꓤ ꓕꓲ ꓢꓯꓼ ꓟ ꓡꓰ ꓕꓲ ꓕꓽ ꓡꓰ ꓔꓶ ꓕꓱ ꓡꓱ ꓐꓰ ꓗꓷ ꓡꓰˍ ꓡꓳ꓿ ꓙꓳ ꓖꓳ ꓟ ꓑꓶꓸ ꓓꓴ ꓬꓰ ꓕꓱ ꓗꓷ ꓛꓲ ꓫꓸ ꓙꓱˍ ꓟ ꓕꓱ ꓟ ꓠꓬ ꓬꓲ-ꓡꓲ-ꓬ ꓑꓶꓸ ꓓꓴ ꓥꓳ ꓐꓯ ꓢꓲ ꓠꓬꓲ ꓬꓲ-ꓡꓲ-ꓬ ꓔꓯ ꓢꓰꓼ ꓠꓹ ꓟ ꓐꓱ ꓶ ꓡ ꓫꓵ꓿ ꓖꓳ ꓡꓱ ꓠꓬ ꓪ ꓔꓲ ꓠꓬ ꓕꓱ ꓡꓱ ꓗꓷ ꓡꓰˍ ꓟ ꓕꓱ ꓟ ꓠꓬ ꓠꓴ ꓔꓯ ꓠꓬꓲ ꓢꓰꓼ ꓠꓹ ꓟ ꓡ ꓥꓳ ꓐꓰ ꓡ ꓔꓬ ꓕꓯ ꓬꓲ-ꓡꓲ-ꓫꓸ ꓡꓰ ꓐꓯ ꓕꓱ ꓟ ꓒꓬꓱꓼ ꓡ ꓟ ꓮꓽ ꓙꓵ ꓠꓬ ꓪꓴ-ꓢ ꓗꓪ ꓐꓰ ꓥ ꓡꓳ ꓐꓯ ꓕꓯ ꓬꓲ ꓪꓽ ꓟꓽ ꓙꓵ꓿ ꓝꓲ ꓕꓲ ꓟ ꓠꓬ ꓥ ꓢꓸ ꓖꓶ ꓠꓯ ꓠꓬ ꓮꓸ ꓠꓴ ꓮ ꓘꓶꓸ ꓐꓰ ꓠꓴꓽˍ ꓟ ꓫꓪ ꓧꓶꓽ ꓕꓲ ꓒꓲꓽ ꓟ ꓠꓬ ꓕꓲ ꓕꓽ ꓡꓰ ꓔꓶ ꓡꓰ ꓗꓷ ꓡꓰˍ ꓥꓳ꓾ ꓜ ꓖꓴ ꓓꓳ ꓖꓴ ꓟꓽ ꓓ ꓗꓷ ꓡꓰˍ ꓥꓳ ꓐꓰ ꓐꓯ ꓖꓶˍ ꓕꓯ ꓢꓸ ꓖꓶ ꓚꓱ ꓕꓲ ꓙꓵꓹ ꓟ ꓗꓪ ꓖꓳ ꓡꓱ ꓗꓷ ꓡꓰˍ ꓥꓳ ꓐꓰ ꓐꓯ ꓖꓶˍ ꓕꓯ ꓪ ꓔꓲ ꓗꓸ ꓠꓯꓸ ꓗꓪ ꓞꓳ ꓡ ꓟ ꓢꓲꓽ ꓒ ꓕꓲ ꓣꓳ ꓠꓬ ꓟꓴꓽ ꓗꓪ ꓗꓪ ꓟ ꓪꓴ-ꓢ ꓬꓲ ꓡ ꓡꓰ ꓘꓹ ꓘꓶꓽ ꓒꓴ ꓗꓷ ꓢꓲ ꓠꓬꓲ ꓕꓲ ꓩꓴ ꓡ ꓦꓬꓼ ꓕꓱ ꓡꓱ ꓫꓱꓽ ꓗꓷ ꓡꓰ ꓟꓽ ꓓ ꓐꓰ ꓬꓲ ꓟꓽ ꓙꓵ꓿ ꓖꓳ ꓟ ꓑꓶꓸ ꓓꓴ ꓬꓲ-ꓡꓲ-ꓫꓬ ꓠꓬ ꓬꓲ ꓔꓯ ꓡꓰ ꓐꓯˍ ꓐꓯ꓾ ꓠꓴ ꓠꓬ ꓟꓳꓻ ꓠꓬ ꓟꓳꓻ ꓪ ꓥꓳ꓾ ꓖꓳ ꓡꓱ ꓥ ꓟꓲ ꓠꓴ ꓜꓽ ꓟꓽ ꓪꓳ꓿ ꓟꓽ ꓙꓵ ꓟ ꓑꓶꓸ ꓓꓴ ꓖꓳ ꓡꓱ ꓠꓬꓲꓸ ꓠꓬꓲ ꓙꓵꓻ ꓠꓲꓹ ꓐꓯˍ ꓟ ꓕꓱ ꓟ ꓠꓬ ꓣꓳ ꓠꓬ ꓪꓴ-ꓢ ꓦ ꓡꓱ ꓔꓲˍ ꓟ ꓠꓬ ꓮꓽ ꓘꓶꓸ ꓟꓶ ꓫꓵˍ ꓥꓳ꓿ ꓢꓲ ꓒꓽ ꓬꓰ-ꓢꓴ ꓠꓬ ꓢꓯꓸ ꓬꓲꓼ ꓡꓳ ꓣꓳ ꓙꓵꓻ ꓐꓯˍ ꓟ ꓠꓬ ꓙꓵꓻ ꓔꓬ ꓥꓳ꓾ ꓡ ꓜꓳꓽ ꓐꓯˍ ꓟ ꓙꓵꓻ ꓔꓬ ꓥ ꓟꓲ ꓬꓰˍ ꓟ ꓟꓲꓽ ꓟꓽ ꓓꓳ ꓡ ꓐꓷˍ ꓕꓯ ꓠꓬ ꓣꓳ ꓠꓬ ꓮꓽ ꓔꓳ ꓗꓹ ꓐꓽ ꓓꓴ ꓒꓬꓱꓼ ꓡ ꓟ ꓥꓳ꓿ ꓮꓽ ꓢꓴ ꓢꓲꓽ ꓒ ꓖꓳ ꓕꓲ ꓣꓳ ꓟ ꓠꓬ ꓮ ꓡꓲ ꓐꓯˍ ꓐꓯ ꓕꓯ ꓠꓬ ꓟꓽ ꓙꓵꓻ ꓥꓪ꓿ ꓖꓳ ꓡꓱ ꓠꓬ ꓢꓸ ꓖꓶ ꓠꓬ ꓖꓳ ꓕꓲ ꓝꓲꓸ ꓟ ꓗꓪ ꓠꓬ ꓥ ꓫꓲ-ꓡꓲ-ꓬ ꓟꓯꓼ ꓐꓴ ꓠꓬ ꓮꓽ ꓙꓵ ꓛꓰꓹ ꓬꓰ ꓖꓳ꓿ ꓕꓱ ꓟ ꓪꓴ-ꓢ ꓡꓰ ꓬꓰˍ ꓟ ꓓꓵꓽ ꓙꓽ ꓟꓶ ꓓꓴ ꓮꓽ ꓙꓵ ꓛꓰꓹ ꓬꓰ ꓖꓳ꓿ ꓔ ꓟ ꓩꓴ ꓓꓲ ꓢꓴ ꓡ ꓞꓳ ꓠꓬꓲ ꓢ ꓣꓳ ꓟ ꓠꓬ ꓙꓲ ꓠꓬꓲ ꓗꓷ ꓕꓯ ꓠꓬ ꓜꓽ ꓓꓴ ꓓꓳ ꓓꓴ ꓠꓬ ꓮꓽ ꓔꓳ ꓒꓵꓹ ꓓꓳ꓿ ꓫꓲ-ꓡꓲ-ꓬ ꓟꓯꓼ ꓐꓴ ꓠꓬ ꓮꓽ ꓙꓵ ꓛꓰꓹ ꓬꓰ ꓖꓳ ꓕꓯ ꓠꓬ ꓐꓯ ꓟꓸ ꓖꓶ ꓡ ꓕꓯ ꓠꓬ ꓮꓽ ꓙꓵ ꓢꓴ ꓮꓽ ꓙꓵ ꓢꓴ ꓓꓳ ꓡ ꓢꓲ ꓠꓬꓲ ꓡꓳꓸ ꓠꓬꓲ ꓕꓯ ꓠꓬ ꓜꓽ ꓖꓴ ꓟꓽ ꓓ ꓓꓳ ꓖꓴ ꓟꓽ ꓓ ꓟ ꓜꓽ ꓓꓴ ꓡꓳ ꓔꓷꓹ ꓬꓰ ꓟ ꓔꓯ ꓠꓬꓲ ꓡꓳꓸ ꓠꓬꓲ ꓗꓷ ꓐ ꓐ ꓧꓶ ꓡꓳ ꓔꓲ ꓬꓰ ꓟ ꓔꓯ ꓡꓳꓸ ꓠꓬꓲ ꓕꓯ ꓢꓲꓽ ꓒ ꓖꓳ ꓟ ꓠꓬ ꓗꓹ ꓘꓶꓽ ꓗꓽ ꓢꓴ ꓥ ꓡꓳ꓿ ꓖꓳ ꓡꓱ ꓠꓬ ꓗꓹ ꓘꓶꓽ ꓗꓽ ꓕꓽ ꓞꓹ ꓬꓲ ꓕꓽ ꓞꓹ ꓬꓲ ꓕꓱ ꓡꓱ ꓐꓰ ꓐꓯ ꓔꓬ ꓟ ꓙꓵꓹ ꓗꓪ ꓠꓬ ꓬꓲ ꓔꓯ ꓮꓽ ꓙꓵ ꓕꓳꓼ ꓑꓬꓼ ꓗꓷ ꓢꓲ ꓠꓬꓲ ꓢꓲꓽ ꓒ ꓖꓳ ꓛꓲ ꓣꓳ ꓟ ꓠꓬ ꓫꓵꓸ ꓗꓷ ꓡꓰꓳ꓿ ꓟꓳꓻ ꓠꓬ ꓟꓳꓻ ꓗꓷꓳ꓿ ꓖꓳ ꓡꓱ ꓥ ꓟꓲ ꓬꓲ ꓠꓬ ꓜꓽ ꓟꓽ ꓪ ꓗꓷ ꓡꓰꓳ꓿ ꓥ ꓖꓳ ꓟ ꓑꓶꓸ ꓓꓴ ꓠꓬꓲꓸ ꓠꓬꓲ ꓣꓳ ꓢꓯꓼ ꓟꓬ ꓝꓸ ꓟ ꓣꓱꓽ ꓛꓰ ꓐꓯˍ ꓟ ꓠꓬ ꓕꓲ ꓞꓲꓼ ꓕꓲ ꓑ ꓟ ꓢꓯꓼ ꓟꓬ ꓐꓯˍ ꓟ ꓠꓬ ꓣꓳ ꓑ ꓠꓬ ꓑ ꓙꓽ ꓔꓬ ꓥꓳ꓿ ꓖꓳ ꓡꓱ ꓥ ꓟꓲ ꓣꓳ ꓡꓯꓼ ꓕꓲ ꓟꓽ ꓘꓳ ꓣꓴ ꓐꓯˍ ꓕꓯ ꓣꓳ ꓡꓯꓼ ꓕꓲ ꓟꓽ ꓞꓳ ꓫꓱꓽ ꓐꓯˍ ꓕꓯ ꓣꓳ ꓠꓬ ꓑ ꓠꓬ ꓑ ꓙꓽ ꓠꓬꓲ ꓥ ꓟꓲ ꓫꓵꓻ ꓘꓶꓽ ꓡꓰ ꓖꓴ ꓕꓯ ꓣꓳ ꓢꓯꓼ ꓟꓬ ꓐꓯˍ ꓟ ꓠꓬ ꓟꓽ ꓟꓳꓻ ꓥ ꓕꓲ ꓞꓲꓼ ꓕꓲ ꓑ ꓫꓸ ꓙꓱˍ ꓟ ꓮꓸ ꓔꓳꓸ ꓬꓲꓻ ꓡꓴꓽ ꓐꓱ ꓗꓪ ꓙꓲ ꓠꓹ ꓟ ꓬꓲ ꓚꓱꓹ ꓖꓳ ꓡꓱ ꓥꓳ꓿ ꓖꓳ ꓟ ꓑꓶꓸ ꓓꓴ ꓣꓳ ꓠꓬ ꓥ ꓢꓲ ꓒꓽ ꓬꓰ-ꓢꓴ ꓡꓰ ꓖꓶˍ ꓟ ꓣꓱꓽ ꓛꓰ ꓥ ꓟ ꓡꓯꓼ ꓢꓴ ꓕꓱ ꓟ ꓔꓯ ꓥ ꓢꓯꓼ ꓟꓬ ꓝꓸ ꓟ ꓣꓱꓽ ꓛꓰ ꓡꓯꓼ ꓢꓴ ꓕꓱ ꓟ ꓔꓯ ꓠꓬꓲꓸ ꓠꓬꓲ ꓣꓳ ꓮꓽ ꓙꓵ ꓢꓴ ꓬꓲ ꓙꓵꓹ ꓙꓳˍ ꓢꓲꓽ ꓟ ꓦꓬꓼ ꓠꓬꓲ ꓗꓪ ꓣꓳ ꓠꓬ ꓘꓳ ꓣꓴ ꓔ ꓢꓲ ꓠꓬꓲ ꓟꓳ ꓪꓴ-ꓢ ꓠꓲꓹ ꓡꓶꓽ ꓗꓪ ꓐꓰ ꓣꓳ ꓞꓳ ꓫꓵꓻ ꓥꓳ ꓐꓯ ꓐꓷˍ ꓕꓯ ꓠꓬ ꓣꓳ ꓠꓬ ꓢꓯꓼ ꓟꓬ ꓝꓸ ꓟ ꓣꓱꓽ ꓛꓰ ꓕꓱ ꓟ ꓣꓳ ꓘꓳ ꓣꓴ ꓟꓶ ꓡꓰ ꓢꓲ ꓠꓬꓲ ꓟꓴꓽ ꓗꓪ ꓗꓪ ꓟ ꓡ ꓞꓳ ꓐꓴ ꓒꓬꓱꓼ ꓡ ꓟ ꓥꓳ꓿ ꓠꓬꓲꓸ ꓠꓬꓲ ꓟ ꓦꓬꓼ ꓠꓬꓲ ꓗꓪ ꓮꓽ ꓘꓶꓸ ꓐꓰ ꓓꓵꓽ ꓙꓽ ꓟꓶ ꓓꓴ ꓓꓵꓽ ꓙꓽ ꓪꓴꓽ ꓧꓶ ꓓꓴ ꓦꓬꓼ ꓠꓬꓲ ꓮꓽ ꓟꓬꓹ ꓔꓳꓹ ꓜꓳꓽ ꓡ ꓔꓬ ꓥꓳ꓿ ꓖꓳ ꓡꓱ ꓠꓬꓲ ꓢꓯꓼ ꓟꓬ ꓝꓸ ꓟ ꓣꓱꓽ ꓛꓰ ꓕꓱ ꓟ ꓔꓯ ꓞꓳ ꓤ ꓥ ꓕ ꓑꓳꓸ ꓟꓶ ꓡꓰ ꓠꓹ ꓟ ꓐꓱ ꓶ ꓶꓼ ꓥꓳ ꓫꓵꓹ ꓥꓳ ꓟꓲꓽ ꓐꓲꓽ ꓘꓶꓽ ꓔꓯ ꓣꓳ ꓮꓽ ꓟꓬꓹ ꓐꓰ ꓬꓰ ꓢꓲ ꓠꓬꓲ ꓟꓷꓽ ꓠꓷꓹ ꓡꓰ ꓣꓱꓽ ꓠꓲꓹ ꓟ ꓡꓰ ꓙꓵꓻ ꓢꓲ ꓠꓬꓲ ꓪꓴ-ꓢ ꓟꓬꓱꓽ ꓔꓯ ꓮꓽ ꓟꓬꓹ ꓐꓰ ꓬꓰˍ ꓟ ꓗꓪ ꓐꓰ ꓢꓯꓼ ꓟꓬ ꓝꓸ ꓟ ꓣꓱꓽ ꓛꓰ ꓔꓯ ꓞꓳ ꓤ ꓥ ꓕ ꓑꓳꓸ ꓪꓴ- ꓪꓴ-ꓢ ꓡꓯꓼ ꓫꓴ ꓔꓯ ꓞꓳ ꓤ ꓥ ꓕ ꓑꓳ ꓘꓳ ꓣꓴ ꓟꓶ ꓢꓴ ꓒꓲꓼ ꓡ ꓠꓹ ꓟ ꓐꓱ ꓶ ꓮ ꓟꓶ ꓕꓱ ꓙꓲꓽ ꓙꓲꓹ ꓗꓪ ꓢꓲ ꓒꓽ ꓬꓰ-ꓢꓴ ꓔꓯ ꓠꓬꓲ ꓟꓷꓽ ꓠꓷꓹ ꓡꓰ ꓣꓱꓽ ꓢꓲ ꓠꓬꓲ ꓠꓲꓹ ꓟ ꓗꓪ ꓐꓰ ꓙꓵꓽ ꓢꓲ ꓠꓬꓲ ꓮꓽ ꓙꓵ ꓢꓴ ꓠꓬ ꓢꓯꓼ ꓟꓬ ꓝꓸ ꓟ ꓣꓱꓽ ꓛꓰ ꓠꓯꓸꓼ ꓗꓪ ꓓꓵꓽ ꓙꓰ ꓡꓯ ꓐꓰ ꓕꓱ ꓟꓬ ꓘꓶꓽ ꓤ ꓗꓪ ꓐꓰ ꓢꓷꓸ ꓙ ꓟꓳ ꓙ ꓠꓲꓹ ꓫꓵˍ ꓟ ꓥ ꓡꓳ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓶꓼ ꓥꓳ ꓙꓱꓽ ꓖꓶˍ ꓟ ꓘꓳ ꓣꓴ ꓟꓶ ꓝꓲ꓿ ꓮꓽ ꓙꓵ ꓔꓯ ꓮꓽ ꓘꓶꓸ ꓫꓸ ꓟꓳ꓿ ꓗꓸ ꓠꓬꓲ ꓕꓯ ꓢꓲ ꓦꓬꓼ ꓠꓬꓲ ꓗꓪ ꓥ ꓟꓲ ꓟꓴꓽ ꓗꓪ ꓐꓴ ꓮ ꓑꓮꓲ ꓕꓽ ꓟ ꓗꓪ ꓡꓳꓽ ꓝꓮꓲ ꓡꓯꓼ ꓫꓵ ꓝꓲ ꓡꓯꓼ ꓘꓳ